ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ-ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓲ ꓕꓲ ꓧꓪꓸ ꓧꓪ ꓠꓬꓲꓸ ꓠꓬꓲ 10 ꓦ ꓟ 11 ꓠꓬꓲ 2025 ꓘꓳꓹ ꓠꓽ ꓛꓳꓼ ꓠꓬꓲ ꓗꓪ ꓣꓳ ꓐꓴ ꓠ ꓡꓳꓸ ꓪ ꓠꓹ ꓟ ꓓ-ꓪꓵ ꓠꓬ ꓪꓴ-ꓢ ꓶꓼ ꓓꓳ ꓫꓱꓹ ꓓꓳ ꓖꓳ ꓗꓸ ꓠꓯ ꓟꓲ ꓓꓳꓽ ꓙꓳ ꓢꓴ ꓐꓴ ꓚꓱꓹ ꓡꓲ-ꓢꓴ ꓡꓲ ꓒꓲꓼˍ ꓐꓰ ꓟꓴꓽ ꓖꓪ ꓡꓰ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓓ-ꓪꓵ ꓠꓬ ꓔꓲ ꓒ ꓙꓳ-ꓢꓯꓼ ꓛꓳꓽ ꓔ ꓡꓰ ꓚ ꓟꓸ ꓖꓶ ꓡ ꓟ ꓪꓴ-ꓢ ꓶꓼ ꓓꓳ ꓫꓱꓹ ꓓꓳ ꓔꓯ ꓣꓳ ꓐꓴ ꓠ ꓡꓳꓸ ꓓꓴ ꓬꓲ ꓡꓯ꓿ ꓬꓲꓼ ꓤ ꓠꓬꓲ ꓤ ꓐꓴꓳ꓾ ꓝꓴꓲ ꓐꓰ ꓐꓯˍ ꓟ ꓠꓬ ꓣꓳ ꓔꓯ ꓪꓴ-ꓢ ꓐꓰ ꓶꓼ ꓤ ꓗꓪ ꓗꓷꓹ ꓶ ꓡꓰ ꓝꓲˍ ꓡꓳ꓿ ꓪꓴ-ꓢ ꓐꓰ ꓧꓹ ꓙꓰ ꓝꓲˍ ꓡꓳ꓿ ꓪꓴ-ꓢ ꓠꓯꓸ ꓘꓳꓽ ꓗꓪ ꓐꓰ ꓓꓳ ꓙꓰ ꓝꓲˍ ꓟ ꓠꓬ ꓝꓴꓲ ꓥ ꓡꓳ꓿ ꓝꓮꓲ ꓣꓳ ꓠꓶꓽ ꓞꓳ ꓕꓲ ꓞꓳ ꓗꓪ ꓐꓰ ꓥ ꓟꓬꓱ ꓶꓼ ꓤ ꓗꓪ ꓗꓷꓹ ꓶ ꓡꓰ ꓝꓲˍ ꓟ ꓥ ꓡꓳ꓿ ꓣꓳ ꓒ ꓕꓲ ꓗꓪ ꓔꓬ ꓟ ꓣꓳ ꓠꓶꓽ ꓞꓳ ꓕꓲ ꓞꓳ ꓥ ꓠꓬ ꓣꓳ ꓢꓷꓸ ꓡꓯꓽ ꓘꓳˍ ꓟ ꓫꓵꓽ ꓤ ꓧꓪ ꓤ ꓘꓳꓽ ꓠꓯꓸꓼ ꓗꓪ ꓐꓰ ꓣꓳ ꓔꓯ ꓶꓼ ꓤ ꓗꓷ ꓡꓰ ꓝꓲˍ ꓟ ꓠꓬ ꓝꓴꓲ ꓥ ꓡꓳ꓿ ꓕꓱ ꓟ ꓡꓰ ꓐꓰ ꓣꓳ ꓝꓲꓸ ꓛꓬ ꓣꓳ ꓝꓲꓸ ꓛꓬ ꓥ ꓟꓬꓱ ꓶꓼ ꓤ ꓗꓷ ꓡꓰ ꓝꓲˍ ꓟ ꓠꓬ ꓝꓴꓲ ꓥ ꓡꓳ꓿ ꓮꓸ ꓫꓵ ꓬꓲ ꓢꓲ ꓥ ꓡ꓿ ꓣꓳ ꓠꓬ ꓕꓲ ꓣꓳˍ ꓡꓰ ꓙꓳˍ ꓥ ꓟꓲ ꓣꓳ ꓠꓲꓹ ꓟ ꓠꓯꓸ ꓘꓳꓽ ꓗꓪ ꓠꓬꓲꓽ ꓫꓵꓽ ꓙꓽ ꓐꓲ ꓙꓽ ꓗꓪ ꓠꓲꓹ ꓟ ꓪꓴꓸ ꓔꓲ ꓪꓴꓸ ꓑ ꓗꓷ ꓡꓰ ꓝꓲˍ ꓡꓳ꓿ ꓕꓱ ꓟ ꓠꓬ ꓝꓴꓲ ꓥ ꓡꓳ꓿ ꓗꓳ ꓡꓱ ꓠꓬꓲ ꓝꓴꓲ ꓐꓰ ꓐꓯˍ ꓕꓯ ꓪꓴ-ꓢ ꓐꓰ ꓚꓳ ꓡꓳ ꓚꓳ ꓫꓵꓻ ꓐꓴ ꓗꓪ ꓔꓬ ꓟ ꓠꓶꓽ ꓞꓳ ꓕꓲ ꓞꓳ ꓐꓰ ꓝꓲꓸ ꓛꓬ ꓞꓳ ꓝꓲꓸ ꓛꓬ ꓔꓯ ꓶꓼ ꓤ ꓗꓷꓹ ꓶ ꓡꓰ ꓝꓲˍ ꓟ ꓥ ꓡꓳ꓿ ꓣꓳ ꓢꓸ ꓠꓯ ꓠꓽ ꓦꓬꓼ ꓠꓬꓲ ꓗꓪ ꓐ ꓙꓽ ꓪ ꓟ ꓢꓲ ꓛꓬ ꓕꓳ ꓶ ꓠꓬ ꓡꓴꓽ ꓘꓹ ꓕꓳ ꓶ 17 ꓕꓱ 11 ꓝꓲꓸ ꓗꓪ ꓐꓰ 19 ꓝꓲꓸ ꓥ ꓡꓳ꓿ ꓟꓸ ꓟꓲ ꓘꓳꓽ ꓗꓪ ꓠꓬ ꓔ ꓟꓶꓽ ꓩꓴ ꓓꓰ ꓠꓻ ꓓꓴ ꓓꓴ ꓢꓴ 10 ꓣꓳ ꓠꓬ ꓢꓲ ꓒꓽ ꓔꓯ ꓡ ꓢꓲ ꓠꓬꓲ ꓫꓱꓸ ꓤ ꓠꓹ ꓟ ꓓꓰꓽˍ ꓡꓳ꓿ ꓢꓲ ꓒꓽ ꓬꓰ-ꓢꓴ ꓠꓬ ꓬꓲ ꓪꓽ ꓔꓯ ꓫꓱꓸ ꓤ ꓢꓲ ꓠꓬꓲ ꓬꓲ ꓪꓽ ꓠꓻ ꓔꓯ ꓫꓬꓹ ꓖꓶˍ ꓡꓳ꓿ ꓬꓲ ꓪꓽ ꓠꓬ ꓔꓲ ꓒ ꓐꓴ ꓔꓯ ꓟꓸ ꓖꓶ ꓟ ꓙ ꓚꓱꓹ ꓗꓪ ꓠꓻ ꓓꓴ ꓓꓻ ꓡꓰˍ ꓕꓯ ꓕꓲ ꓣꓳ ꓠꓬ ꓚꓱꓹ ꓬꓲꓼ ꓡ ꓢꓲ ꓠꓬꓲ ꓪꓴ-ꓢ ꓔꓯ ꓫꓸ ꓟꓳˍ ꓟ ꓢꓲ ꓒꓽ ꓬꓰ-ꓢꓴ ꓔꓯ ꓫꓸ ꓟꓳˍ ꓟ ꓚꓱꓹ ꓙ ꓣꓳ ꓐ ꓙꓽ ꓥꓳ꓿ ꓣꓳ ꓢꓲ ꓒꓽ ꓬꓰ-ꓢꓴ ꓦꓬꓼ ꓠꓬꓲ ꓗꓪ ꓔ ꓟꓶꓽ ꓩꓴ ꓓꓰ ꓢꓴ ꓐꓰ ꓐꓯˍ ꓟ ꓠꓬ ꓝꓴꓲ ꓙꓳ ꓢꓴ ꓕꓲ ꓣꓳˍ ꓡꓰ ꓐꓰ ꓥ ꓡꓳ꓿ ꓬꓲ ꓪꓽ ꓗꓶꓸ ꓝꓲꓸ ꓗꓪ ꓮꓸ ꓥ ꓗꓳꓸ ꓡꓳꓸ ꓕꓲ ꓟ ꓓꓱꓼ ꓢꓲ ꓠꓬꓲ ꓥꓪ ꓠꓬ ꓔ ꓟꓶꓽ ꓩꓴ ꓓꓰ ꓠꓻ ꓓꓴ ꓙꓳ ꓢꓴ ꓥ ꓡꓳ꓿ ꓥꓪ ꓔꓯ ꓐꓰ ꓶꓼ ꓤ ꓙꓲ ꓡꓯ ꓐꓯ ꓢꓲ ꓠꓬꓲ ꓞꓳ ꓤ ꓟꓳ ꓢꓴ ꓔ ꓑꓳꓸ ꓕꓲ ꓡꓰ ꓐꓰ ꓘꓴꓻ ꓢꓲ ꓠꓬꓲ ꓔꓬ ꓪ ꓢꓴ ꓥ ꓡꓳ꓿ ꓝꓮꓲ ꓬꓲ ꓪꓽ ꓠꓬ ꓝꓮꓲ ꓞꓲ ꓘꓳꓽ ꓠꓯꓸ ꓘꓳꓽ ꓗꓪ ꓔꓬ ꓟꓽ ꓓ꓿ ꓬꓲ ꓪꓽ ꓠꓬ ꓪꓽ ꓟꓬꓱ ꓘꓴ ꓟꓽ ꓓ꓿ ꓖꓳ ꓡꓱ ꓠꓬꓲ ꓢꓲꓽ ꓫꓬ ꓦꓲ ꓘꓴ ꓗꓪ ꓥ ꓟꓲ ꓓꓱꓽ ꓙꓰ ꓟꓽ ꓓ ꓟ ꓑꓶꓸ ꓓꓴ ꓬꓲ ꓪꓽ ꓚꓴꓽ ꓬꓲ ꓪꓽ ꓝꓴꓲ ꓙꓳ ꓢꓴ ꓕꓲ ꓣꓳˍ ꓡꓰ ꓐꓰ ꓔꓬ ꓪ ꓟ ꓥ ꓡꓳ꓿ ꓕꓱ ꓟ ꓡꓰ ꓟꓽ ꓞꓲ ꓬꓲ ꓪꓽ ꓫꓵꓽ ꓤ ꓧꓪ ꓤ ꓬꓲ ꓪꓽ ꓦꓲ ꓢꓴ ꓥ ꓟꓲ ꓶꓽ ꓤ ꓐꓰ ꓔꓬ ꓪˍ ꓡꓳ꓿ ꓬꓲ ꓪꓽ ꓠꓬ ꓝꓮꓲ ꓝꓲ ꓘꓹ ꓠꓲꓹ ꓫꓵ ꓟꓸ ꓗꓪ ꓔꓬ ꓪ ꓢꓲ ꓠꓬꓲ ꓕꓱ ꓡꓱ ꓐꓰ ꓞꓳ ꓙꓳ ꓪ ꓟꓽ ꓥ ꓡꓳ꓿ ꓗꓳ ꓡꓱ ꓠꓬꓲ ꓢꓲ ꓒꓽ ꓬꓰ-ꓢꓴ ꓔꓯ ꓬꓲ ꓪꓽ ꓟꓳꓻ ꓡꓰˍ ꓕꓯ ꓬꓲ ꓪꓽ ꓔꓳꓹ ꓜꓳꓽ ꓡꓰˍ ꓕꓯ ꓬꓲ ꓪꓽ ꓠꓬ ꓬꓲ ꓘꓴꓽ ꓠꓯꓸꓼ ꓗꓪ ꓚꓱꓹ ꓬꓲꓼ ꓙꓰ ꓪˍ ꓟ ꓙꓵꓽ ꓪ ꓪꓴ-ꓢ ꓠꓱ ꓠꓲꓹ ꓘꓳ ꓣꓴ ꓟꓸ ꓟ ꓬꓲ ꓔꓶꓸ ꓕꓲ ꓟ ꓒꓬꓱꓼ ꓡ ꓡꓳ꓿ ꓢꓲ ꓒꓽ ꓬꓰ-ꓢꓴ ꓠꓬ ꓬꓲ ꓪꓽ ꓔꓯ ꓢꓲꓽ ꓫꓬ ꓦꓲ ꓗꓪ ꓧꓶꓸ ꓕꓯ ꓙꓰ ꓝꓲˍ ꓡꓳ꓿ ꓪꓴ-ꓢ ꓐꓰ ꓧꓶꓸ ꓕꓯ ꓘꓳ ꓑ ꓡꓯꓽ ꓘꓳ ꓡꓰ ꓝꓲˍ ꓡꓳ꓿ ꓪꓴ-ꓢ ꓐꓰ ꓧꓶꓸ ꓕꓯ ꓬꓲ ꓪꓽ ꓗꓷ ꓶ ꓡꓰ ꓟ ꓔꓯ ꓠꓶꓽ ꓡꓯꓽ ꓘꓳ ꓝꓲˍ ꓡꓳ꓿ ꓗꓸ ꓠꓯꓸ ꓬꓲ ꓫꓵꓽ ꓤ ꓧꓪ ꓤ ꓔꓯ ꓟꓳꓸ ꓖꓶ ꓝꓲˍ ꓡꓳ꓿ ꓕꓱ ꓟ ꓠꓬ ꓢꓲ ꓒꓽ ꓬꓰ-ꓢꓴ ꓬꓲ ꓬꓰ ꓖꓶˍ ꓟ ꓥ ꓡꓳ꓿ ꓕꓱ ꓟ ꓗꓪ ꓐꓰ ꓣꓳ ꓔꓯ ꓫꓵꓽ ꓟꓳꓸ ꓖꓶ ꓡ ꓔꓬ ꓡ꓿ ꓣꓳ ꓠꓬ ꓝꓴꓲ ꓬꓰ ꓢꓴ ꓥ ꓡꓳ꓿ ꓣꓳ ꓠꓬ ꓝꓴꓲ ꓛꓬꓻ ꓗꓷ ꓗꓴꓸ ꓢꓴ ꓥ ꓡꓳ꓿ ꓗꓳ ꓡꓱ ꓐꓯ ꓥ ꓟꓲ ꓢꓲ ꓒꓽ ꓬꓰ-ꓢꓴ ꓔꓯ ꓙꓵꓻˍ ꓕꓯ ꓢꓲ ꓒꓽ ꓬꓰ-ꓢꓴ ꓔꓯ ꓣꓳ ꓠꓲꓹ ꓠꓵˍ ꓕꓯ ꓣꓳ ꓠꓬ ꓢꓲ ꓒꓽ ꓬꓰ-ꓢꓴ ꓠꓯꓸ ꓘꓳꓽ ꓗꓪ ꓐꓰ ꓪꓴ-ꓢ ꓐꓰ ꓠꓶꓽ ꓡꓰˍ ꓡꓳ꓿ ꓪꓴ-ꓢ ꓐꓰ ꓠꓶꓽ ꓡꓰˍ ꓕꓯ ꓣꓳ ꓚꓳ ꓡꓳ ꓚꓳ ꓫꓱ ꓗꓪ ꓟ ꓣꓳ ꓬꓲꓼ ꓤ ꓠꓬꓲ ꓤ ꓫꓵꓽ ꓤ ꓧꓪ ꓤ ꓐꓴ ꓥ ꓟꓲ ꓣꓳ ꓠꓲꓹ ꓟ ꓠꓬ ꓠꓶꓽ ꓡꓯꓽ ꓘꓳ ꓡꓰˍ ꓡꓳ꓿ ꓢꓲ ꓒꓽ ꓬꓰ-ꓢꓴ ꓗꓪ ꓐꓰ ꓣꓳ ꓠꓬ ꓕꓲ ꓫꓵꓽ ꓤ ꓗꓷ ꓡꓰˍ ꓡꓳ ꓐꓯˍ ꓟ ꓬꓲ ꓪꓴꓸ ꓕꓲ ꓫꓵꓽ ꓣꓳ ꓔꓯ ꓟꓳꓸ ꓖꓶ ꓡ ꓡꓳ꓿ ꓢꓲ ꓒꓽ ꓬꓰ-ꓢꓴ ꓔꓯ ꓔꓳꓹ ꓜꓳꓽ ꓡꓰ ꓠꓹ ꓟ꓾ ꓢꓲ ꓒꓽ ꓬꓰ-ꓢꓴ ꓔꓯ ꓢꓷꓸ ꓠꓹ ꓟ꓾ ꓢꓲ ꓒꓽ ꓬꓰ-ꓢꓴ ꓔꓯ ꓙꓵꓻ ꓠꓹ ꓟ ꓠꓬ ꓬꓲ ꓪꓴꓸ ꓕꓲ ꓟ ꓬꓳꓸ ꓛꓰ ꓓꓰ ꓡꓰˍ ꓟ ꓥ ꓡꓳ꓿ ꓚꓲ ꓛꓬ ꓞꓳ ꓚꓲ ꓛꓬ ꓠꓯꓸ ꓘꓳꓽ ꓗꓪ ꓜꓲꓻ ꓫꓬꓻ ꓓꓰ ꓡꓰˍ ꓟ ꓓꓵꓽ ꓡ ꓠꓹ ꓟ꓾ ꓣꓳ ꓝꓴꓲ ꓢꓲꓽ ꓫꓬ ꓡꓰ ꓠꓹ ꓟ ꓠꓬ ꓢꓲ ꓒꓽ ꓬꓰ-ꓢꓴ ꓔꓯ ꓧꓶꓸ ꓕꓯ ꓟꓳꓻ ꓡꓯꓽ ꓘꓳ ꓠ ꓗꓹ ꓡꓳ꓿ ꓝꓮꓲ ꓠꓬꓲꓽ ꓫꓵꓽ ꓕꓲ ꓫꓵꓽ ꓠꓬ ꓣꓳ ꓝꓴꓲ ꓔꓯ ꓖꓼ ꓖꓶ ꓢꓴ꓾ ꓣꓳ ꓝꓴꓲ ꓔꓯ ꓣꓴ ꓔꓯꓹ ꓙꓰ ꓢꓴ꓾ ꓣꓳ ꓔꓯ ꓜꓲꓻ ꓟ ꓬꓰ ꓖꓶ ꓢꓴ ꓔꓯ ꓠꓬ ꓢꓸ ꓟꓳ ꓠꓯꓹ ꓡꓳ ꓐꓯˍ ꓟ ꓣꓳ ꓔꓯ ꓐꓯ ꓟꓴ ꓖꓶ ꓡ ꓡꓳ꓿ ꓣꓳ ꓢꓸ ꓟꓳ ꓠꓲꓹ ꓠꓬ ꓮꓽ ꓘꓶꓸ ꓬꓳꓸ ꓚꓰꓽˍ ꓡꓳ꓿ ꓣꓳ ꓟꓲꓽ ꓙꓬ ꓮ ꓡꓲ ꓫꓵꓽ ꓗꓪ ꓞꓳ ꓙꓳˍ ꓥ ꓟꓲ ꓢꓸ ꓟꓳ ꓠꓲꓹ ꓟꓽ ꓙꓳ ꓠꓬ ꓮ ꓡꓲ ꓗꓪˍ ꓟꓲ ꓟꓽ ꓧꓪꓸ ꓡ꓿ ꓢꓸ ꓟꓳ ꓠꓲꓹ ꓟꓯꓼ ꓙ ꓣꓳꓽ ꓠꓲꓹ ꓥ ꓡꓳ꓿ ꓮꓸ ꓫꓵ ꓑꓶꓸ ꓓꓴ ꓥ ꓡ꓾ ꓚꓲ ꓛꓬ ꓬꓰ ꓟꓽ ꓐ ꓡ ꓬꓰ ꓟꓽ ꓗꓴꓸ ꓕꓯ ꓚꓲ ꓛꓬ ꓫꓬꓼ ꓪꓽ ꓕꓯ ꓢꓲ ꓗꓪ ꓙꓳˍ ꓟ ꓕꓲ ꓫꓵꓽ ꓫꓵꓽ ꓠꓱꓸ ꓐꓯꓼ ꓢꓴ ꓡꓰ ꓬꓰ ꓙ ꓖꓶ ꓡ ꓕꓯ ꓗꓳ ꓟ ꓠꓬ ꓢꓸ ꓟꓳ ꓠꓲꓹ ꓗꓪ ꓐꓰ ꓣꓳ ꓬꓲ ꓪꓽ ꓔꓯ ꓒꓵꓽ ꓗ ꓚꓰ ꓠꓹ ꓟ ꓟꓽ ꓥ ꓡ꓿ ꓝꓮꓲ ꓣꓳ ꓫꓬꓼ ꓟꓬ ꓔꓯ ꓖꓶ ꓢꓴ ꓪꓴ-ꓢ ꓔꓯ ꓠꓬ ꓣꓳ ꓪ ꓜꓲ ꓢꓸ ꓟꓳ ꓠꓯꓹ ꓗꓹ ꓡꓳ꓿ ꓣꓳ ꓔꓯ ꓚꓬꓴ ꓙ ꓢꓴ ꓢꓲ ꓒꓽ ꓬꓰ-ꓢꓴ ꓔꓯ ꓠꓬ ꓪ ꓜꓲ ꓢꓸ ꓟꓳ ꓠꓯꓹ ꓗꓹ ꓡꓳ꓿ ꓗꓳ ꓡꓱ ꓠꓬꓲ ꓟꓸ ꓟꓲ ꓘꓳꓽ ꓗꓪ ꓢꓸ ꓟꓳ ꓟꓽ ꓗꓴꓸ ꓟ ꓗꓴꓸ ꓣꓴˍ ꓟ ꓘꓳꓽ ꓠꓯꓸ ꓘꓪ ꓠꓴ ꓕꓽ ꓚꓬꓼ ꓚꓰꓹ ꓠꓴ ꓕꓽ ꓓꓵꓽ ꓙꓰ ꓝꓲ꓿ ꓪꓴ-ꓢ ꓔꓯ ꓢꓸ ꓟꓳ ꓗꓴꓸˍ ꓟ ꓪꓴ-ꓢ ꓔꓯ ꓢꓷꓸ ꓗꓴꓸˍ ꓟ ꓞꓳ ꓤ ꓖꓳ ꓕꓲ ꓣꓳ ꓟ ꓠꓴ ꓒꓬꓱꓼ ꓡ ꓝꓲ꓿ ꓠꓴ ꓤꓲ ꓥꓪ ꓤꓲ ꓗꓪ ꓕꓲ ꓠꓬꓲ ꓕꓲ ꓠꓬꓲ ꓞꓳ ꓙꓳˍ ꓟ ꓦꓬꓼ ꓠꓬꓲ ꓗꓪ ꓮꓽ ꓙꓵ ꓠꓬ ꓣꓳ ꓛꓰꓽ ꓥ ꓡꓳ꓿ ꓢꓲ ꓒꓽ ꓪꓴ-ꓢ ꓣꓳ ꓛꓰꓽ ꓡꓰ ꓥ ꓡꓳ꓿ ꓬꓲ ꓙꓱ ꓕꓲ ꓧꓶ ꓡꓰ ꓕꓲ ꓧꓶ ꓕꓲ ꓑꓶꓸ ꓡꓰ ꓕꓲ ꓑꓶꓸ ꓮꓽ ꓙꓵ ꓠꓬ ꓪꓴ-ꓢ ꓣꓳ ꓛꓲ ꓥ ꓡꓳ꓿ ꓖꓳ ꓟ ꓑꓶꓸ ꓓꓴ ꓠꓴ ꓤꓲ ꓗꓪ ꓥꓪ ꓤꓲ ꓗꓪ ꓪꓴ-ꓢ ꓔꓯ ꓢꓸ ꓟꓳ ꓢꓲ ꓞꓳ ꓙꓳ ꓡꓯ ꓐꓰ ꓬꓲꓼ ꓠꓬꓲꓸ ꓖꓶ ꓠꓲꓹ ꓫꓵˍ ꓡꓳ꓿ ꓖꓳ ꓡꓱ ꓠꓬꓲ ꓠꓲꓹ ꓠꓯ ꓟ ꓬꓲꓼ ꓤ ꓠꓬꓲ ꓤ ꓐꓴ ꓝꓴꓲ ꓔꓯ ꓐ ꓡ ꓔ ꓑꓳꓸ ꓣꓳ ꓤ ꓐ ꓡ ꓢꓲ ꓠꓬꓲ ꓢꓲ ꓒꓽ ꓬꓰ-ꓢꓴ ꓠꓯꓸꓼ ꓗꓪ ꓞꓳ ꓙꓳˍ ꓕꓯ ꓣꓳ ꓠꓬ ꓪꓴ-ꓢ ꓐꓰ ꓠꓶꓽ ꓡꓯꓽ ꓘꓳ ꓡꓰˍ ꓟ ꓡꓰ ꓐꓰ ꓣꓳ ꓦꓲ ꓗꓳ ꓢꓴ ꓥ ꓟꓲ ꓠꓶꓽ ꓡꓯꓽ ꓘꓳ ꓡꓰˍ ꓡꓳ꓿ ꓣꓳ ꓚꓲ ꓛꓬ ꓚꓳ ꓚꓲ ꓛꓬ ꓥ ꓟꓲ ꓠꓶꓽ ꓡꓰˍ ꓟ ꓥ ꓡꓳ꓿ ꓝꓮꓲ ꓣꓳ ꓢꓸ ꓟꓳˍ ꓟ ꓬꓰ ꓗꓴˍ ꓕꓯ ꓪ ꓜꓲ ꓣꓳ ꓠꓬ ꓶꓼ ꓤ ꓫꓱ ꓤ ꓟꓶˍ ꓟ ꓥ ꓡꓳ ꓐꓰ ꓢꓲ ꓛꓬ ꓕꓳ ꓗꓪ ꓐꓰ ꓣꓳ ꓔꓯ ꓟꓸ ꓖꓶ ꓡ ꓕꓯ ꓟ ꓥ ꓡꓳ꓿ ꓮꓽ ꓙꓵ ꓢꓴ ꓛꓬ ꓕꓳ ꓙꓲ ꓡꓯ ꓢꓸ ꓟꓳˍ꓿ ꓕꓱ ꓕꓲ ꓑꓹ ꓗꓪ ꓠꓬ ꓒꓳ-ꓡꓳ ꓬꓰ ꓟꓲ ꓡꓰ ꓚ ꓟꓸ ꓖꓶ ꓡ ꓟ ꓟꓲ ꓓꓳꓽ ꓙꓳ ꓢꓴ ꓐꓴ ꓚꓱꓹ ꓔꓯ ꓠꓻ ꓡꓳ ꓓꓴ ꓬꓲ ꓡꓯ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓟꓲ ꓓꓳꓽ ꓙꓳ ꓢꓴ ꓐꓴ ꓚ ꓟꓲꓽ ꓚꓱꓹ ꓗꓪ ꓐꓰ ꓟꓲ ꓠꓯ ꓕꓯꓽ ꓢꓲ ꓜꓽ ꓟꓶ ꓜꓽ ꓐꓴ ꓗꓳ ꓡꓳ ꓗꓪ ꓐꓰ ꓧꓪꓽ ꓗꓳꓸ ꓓꓵ ꓮꓽ ꓟꓬꓹ ꓛꓲ ꓟꓴ ꓢꓴ ꓟꓴ ꓡꓳꓹ ꓬꓰ ꓢꓴ ꓜꓽ ꓟꓶ ꓜꓽ ꓚꓱꓹ ꓔꓯ ꓚ ꓟꓸ ꓖꓶ ꓓꓴ ꓥꓳ꓿ ꓔꓴ-ꓣꓴ-ꓗꓲ ꓗꓴꓷꓼ ꓮꓽ ꓘꓶꓸ ꓛꓲ ꓣꓳ ꓓꓰ ꓡꓲꓽˍ ꓟ ꓡꓳ ꓒꓱ ꓕꓲ ꓡꓳ ꓒꓱ ꓗꓪ ꓠꓬ ꓟꓲ ꓠꓯ ꓜꓽ ꓟꓶ ꓜꓽ ꓐꓴ ꓗꓳ ꓡꓳ ꓗꓪ ꓮꓽ ꓙꓵ ꓕꓯꓽ ꓢꓲ ꓧꓪꓽ ꓗꓳꓸ ꓓꓵ ꓟꓴ ꓡꓳꓹ ꓬꓰ ꓢꓴ ꓕꓲ ꓣꓳ ꓔꓬ ꓟ ꓡꓳ ꓒꓱˍ ꓟꓲ ꓥ ꓡꓳ꓿ ꓬꓲ ꓠꓬ ꓮꓽ ꓘꓶꓸ ꓛꓲ ꓟꓴˍ ꓢꓴ ꓥ ꓡꓳ꓿ ꓬꓲ ꓪꓽ ꓦꓲ ꓗꓪ ꓫꓬꓽ ꓔ ꓟ ꓗꓹ ꓘꓶꓽ ꓠꓬ ꓬꓲ ꓐꓱ ꓶ ꓓꓴꓽ ꓠꓹ ꓟ ꓐꓱ ꓶ ꓮꓽ ꓘꓶꓸ ꓛꓲ ꓫꓸ ꓟ ꓟꓲ ꓥ ꓡꓳ꓿ ꓝꓮꓲ ꓬꓲ ꓐꓱ ꓶ ꓟꓳꓻ ꓓꓳ ꓠꓬ ꓮꓽ ꓘꓶꓸ ꓛꓲ ꓣꓳˍ ꓟ ꓟꓲ ꓥ ꓡꓳ꓿ ꓡ ꓞꓳ ꓞꓳ ꓤ ꓐꓴ ꓠꓬ ꓬꓲ ꓐꓱ ꓶ ꓮꓽ ꓘꓶꓸ ꓛꓲ ꓣꓳˍ ꓟ ꓒꓬꓱꓼ ꓡ ꓟ ꓟꓲ ꓥ ꓡꓳ꓿ ꓖꓳ ꓡꓱ ꓥ ꓟ ꓐꓴ ꓠꓬꓲ ꓬꓲ ꓐꓱ ꓶ ꓐꓬꓱ ꓦꓲ ꓙꓱ ꓦꓲ ꓜꓶꓽ ꓠꓹ ꓟ ꓐꓱ ꓶ ꓮꓽ ꓘꓶꓸ ꓛꓲ ꓫꓸ ꓔ ꓟ ꓟꓲ ꓥ ꓡꓳ꓿ ꓮꓸ ꓫꓵ ꓑꓶꓸ ꓓꓴ ꓥ ꓐꓯ ꓠꓬ ꓬꓲ ꓧꓪꓽ ꓗꓳ ꓓꓱꓽ ꓠꓬ ꓮꓽ ꓘꓶꓸ ꓛꓲ ꓫꓸ ꓟ ꓐꓴ ꓠꓬꓲ ꓮꓽ ꓘꓶꓸ ꓛꓲ ꓟꓴˍ ꓟ ꓐꓴ ꓠꓬꓲ ꓥ ꓡꓳ꓿ ꓕꓱ ꓜꓽ ꓟꓶ ꓜꓽ ꓬꓲ ꓟꓲ ꓠꓬ ꓣꓱꓽ ꓟꓯꓸ ꓢ ꓖꓯ-ꓡ-ꓖꓲ ꓥ ꓡꓳ꓿ ꓟꓲ ꓠꓯ ꓗꓪ ꓜꓽ ꓟꓶ ꓜꓽ ꓐꓴ ꓗꓳ ꓡꓳ ꓗꓪ ꓐꓰ ꓮꓽ ꓘꓶꓸ ꓛꓲ ꓧꓪꓽ ꓗꓳ ꓓꓱꓽ ꓟꓴ ꓡꓳꓹ ꓬꓰ ꓢꓴ ꓥ ꓡꓳ꓿ ꓮ ꓟꓬ ꓗꓪ ꓛꓲ ꓟꓴˍ ꓥ ꓐꓯ ꓠꓬ ꓡ ꓞꓳ ꓠꓬꓲꓽ ꓣꓳ ꓕꓯꓽ ꓢꓲ ꓟꓴˍ ꓟ ꓟꓲ ꓥ ꓡꓳ꓿ ꓝꓮꓲ ꓡꓯꓼ ꓒꓯꓹ ꓥ ꓟꓲ ꓟꓲ ꓠꓯ ꓕꓯꓽ ꓢꓲ ꓗꓪ ꓜꓽ ꓟꓶ ꓜꓽ ꓐꓴ ꓮꓽ ꓙꓵ ꓕꓯꓽ ꓢꓲ ꓮꓽ ꓘꓶꓸ ꓛꓲ ꓪꓴꓽˍ ꓟ ꓟꓲ ꓥ ꓡꓳ꓿ ꓬꓲ ꓐꓱ ꓶ ꓮꓲ-ꓑꓯꓸ ꓠꓬ ꓮꓲ-ꓩꓴ ꓡꓰ ꓐꓰ ꓗꓷ ꓡꓰˍ ꓟ ꓟꓲ ꓥ ꓡꓳ꓿ ꓬꓲ ꓪꓽ ꓦꓲ ꓗꓪ ꓙꓳˍ ꓟ ꓐꓯ ꓞꓲꓽ ꓛꓲ ꓠꓬꓲ ꓬꓲ ꓔ ꓖꓴ ꓮꓽ ꓙꓵ ꓠꓬ ꓬꓲ ꓐꓱ ꓶ ꓬꓲ ꓫꓵꓼ ꓫꓬꓹ ꓠꓹ ꓟ ꓐꓱ ꓶ ꓗꓷ ꓡꓰˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓠꓬ ꓟꓲ ꓠꓯ ꓚꓬꓹ ꓟꓲ ꓖꓰ-ꓠꓲ-ꓢꓲ ꓣꓱꓽ ꓗꓪ ꓗꓪ ꓐꓰ ꓥꓪꓽ ꓧꓪꓹ ꓡꓯꓼ ꓫꓴ ꓪꓽ ꓢꓴ ꓕꓲ ꓣꓳ ꓥ ꓡꓳ꓿ ꓮ ꓡꓲ ꓐꓰ ꓕꓱ ꓡꓱ ꓒꓬꓱꓼ ꓡ ꓥ ꓐꓯ ꓠꓬ ꓣꓱꓽ ꓟꓯꓸ ꓢ ꓞꓲ ꓣꓳˍ ꓟ ꓙꓵꓹ ꓕꓯ ꓬꓲ ꓠꓬ ꓧꓪꓽ ꓗꓳ ꓓꓱꓽ ꓗꓪ ꓠꓻ ꓫꓵꓽ ꓙꓳ ꓡꓰˍ ꓟ ꓟꓲ ꓥ ꓡꓳ꓿ ꓕꓱ ꓠꓻ ꓫꓵꓽ ꓠꓬ ꓧꓪꓽ ꓗꓳ ꓓꓱꓽ ꓟꓴ ꓡ ꓟ ꓠꓻ ꓫꓵꓽ ꓥ ꓡꓳ꓿ ꓧꓪꓽ ꓗꓳ ꓓꓱꓽ ꓗꓪ ꓕꓱ ꓠꓻ ꓫꓵꓽ ꓠꓻ ꓔꓬ ꓟ ꓪꓴꓸ ꓠꓬꓲ ꓬꓲ ꓧꓪꓽ ꓗꓳ ꓓꓱꓽ ꓠꓬ ꓕꓲ ꓠꓬꓲ ꓡꓰ ꓕꓲ ꓠꓬꓲ ꓟꓴ ꓡ ꓟ ꓟꓲ ꓥ ꓡꓳ꓿ ꓬꓲ ꓞꓲꓼ ꓫꓵꓽ ꓘꓳꓼ ꓙꓳˍ ꓟ ꓙꓵꓹ ꓕꓯ ꓬꓲ ꓠꓬ ꓬꓲ ꓐꓹ ꓐ ꓟꓹ ꓟ ꓐꓴ ꓕꓯꓽ ꓢꓲ ꓟꓴ ꓡꓳꓹ ꓬꓰ ꓢꓴ ꓒꓬꓱꓼ ꓡ ꓟ ꓟꓲ ꓥ ꓡꓳ꓿ ꓬꓲ ꓠꓬ ꓔꓴ-ꓣꓴ-ꓗꓲ ꓗꓴꓷꓼ ꓗꓪ ꓐꓰ ꓓꓽ ꓪꓴꓸ ꓕꓲ ꓣꓳ ꓟ ꓧꓪꓽ ꓗꓳ ꓓꓱꓽ ꓟꓴ ꓡ ꓢꓴ ꓠꓻ ꓫꓵꓽ ꓙꓳ ꓢꓴ ꓕꓲ ꓣꓳ ꓒꓬꓱꓼ ꓡ ꓟ ꓟꓲ ꓥ ꓡꓳ꓿ ꓝꓮꓲ ꓧꓪꓽ ꓗꓳ ꓓꓱꓽ ꓠꓬ ꓮꓽ ꓟꓬꓹ ꓛꓲ ꓟꓴ ꓡ ꓟ ꓪꓴꓸ ꓠꓬꓲ ꓬꓲ ꓢꓯꓼ ꓠꓬ ꓮꓽ ꓟꓬꓹ ꓛꓲ ꓟꓽ ꓙꓳ ꓗꓷ ꓡꓰˍ ꓟ ꓟꓲꓽ ꓥ ꓡꓳ꓿ ꓬꓲ ꓚꓲ ꓒꓯꓹ ꓠꓬ ꓟꓶ ꓫꓵ ꓫꓵ ꓦꓲ ꓟꓽ ꓘꓴ ꓗꓷ ꓡꓰˍ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓬꓲ ꓠꓬ 30 ꓧꓶ ꓕꓯꓽ ꓢꓲ ꓦꓲ ꓟꓽ ꓘꓴ ꓗꓷ ꓡꓰꓳ꓿ ꓬꓲ ꓠꓬ ꓠꓬꓹ ꓖꓴ ꓠꓬꓲꓸ ꓠꓸ ꓖꓴ ꓡꓱꓽ ꓢꓲ ꓠꓬꓲ ꓟꓲꓽ ꓬꓰˍ ꓟ ꓟꓲꓽ ꓥ ꓡꓳ꓿ ꓣꓱꓽ ꓟꓯꓹ ꓫ ꓠꓬ ꓬꓲ ꓕꓲ ꓣꓳˍ ꓡꓰ ꓮ ꓡꓲ ꓗꓪ ꓥ ꓟꓲ ꓙꓲ ꓟꓽ ꓙꓲ꓿ ꓖꓳ ꓡꓱ ꓥ ꓟ ꓪꓴꓸ ꓠꓬꓲ ꓬꓲ ꓐꓱ ꓶ ꓟꓳꓻ ꓓꓳ ꓒ ꓥ ꓟ ꓪꓯꓼ ꓟꓳꓻ ꓓꓳ ꓗꓪ ꓜꓶꓽ ꓢꓲ ꓠꓬꓲ ꓬꓲ ꓠꓬ ꓕꓲ ꓗ ꓡꓰ ꓕꓲ ꓗ ꓗꓪ ꓙꓰ ꓗꓷ ꓟ ꓟꓲꓽ ꓥ ꓡꓳ꓿ ꓬꓲ ꓐꓱ ꓶ ꓙꓱ ꓦꓲ ꓐꓱ ꓦꓲ ꓜꓶꓽ ꓠꓹ ꓟ ꓠꓬ ꓮꓽ ꓘꓶꓹ ꓛꓲ ꓫꓸ ꓔ ꓟ ꓟꓲꓽ ꓥ ꓡꓳ꓿ ꓬꓲ ꓠꓬ ꓮ ꓡꓲ ꓐꓰ ꓔꓳꓹ ꓜꓳꓽ ꓔꓬ ꓥ ꓟꓲ ꓪꓽ ꓢꓴ ꓐꓽ ꓜꓰꓽ ꓐꓰ ꓔꓬ ꓢꓴ ꓥ ꓡꓳ꓿ ꓬꓲ ꓡꓰ ꓐꓯ ꓔ ꓟ ꓠꓬ ꓮ ꓟꓶ ꓥꓪ ꓠꓬ 25 ꓘꓳꓼ ꓙꓳ ꓡꓰ ꓢꓴ ꓤ ꓟꓶ ꓤ ꓕꓲ ꓣꓳ ꓥ ꓡꓳ꓿ ꓬꓲ ꓠꓯꓸꓼ ꓗꓪ ꓠꓱꓸ ꓐꓯꓼ ꓤ ꓟꓶ ꓤ ꓐꓴ ꓡꓰ ꓐꓰ ꓔꓶ ꓐꓬꓱꓽ ꓮꓽ ꓟꓬꓹ ꓛꓲ ꓙꓳˍ ꓟ ꓟꓲꓽ ꓥ ꓡꓳ꓿ ꓬꓲ ꓠꓬ ꓟꓳ-ꓪꓲ ꓢꓯꓸ ꓐꓬꓱꓽ ꓔꓯ ꓮꓽ ꓘꓶꓸ ꓛꓲ ꓡꓳꓸ ꓠꓬꓲ ꓠꓲꓹ ꓫꓵ ꓢꓴ ꓛꓳꓽ ꓠꓲꓹ ꓫꓵ ꓢꓴ ꓕꓲ ꓣꓳˍ ꓟꓲꓽ ꓥ ꓡꓳ ꓐꓰ ꓐꓯ ꓔ ꓡꓳ꓿ ꓬꓲ ꓠꓬ ꓬꓲ ꓧꓪꓽ ꓗꓳ ꓓꓱꓽ ꓗꓪ ꓬꓲ ꓠꓬ ꓬꓲ ꓧꓪꓽ ꓗꓳ ꓓꓱꓽ ꓮꓽ ꓟꓴ ꓟꓴ ꓔ ꓟ ꓔꓯ ꓬꓲ ꓠꓬ ꓟꓽ ꓫꓸ ꓔꓳ ꓔꓳ ꓪꓴ-ꓢ ꓡꓰ ꓖꓶ ꓔ ꓟ ꓡꓯꓼ ꓫꓴ ꓥꓳ ꓐꓰ ꓘꓳ ꓣꓴˍ ꓟ ꓟꓲꓽ ꓥ ꓡꓳ꓿ ꓟꓲ ꓠꓯ ꓚ ꓟꓲꓽ ꓕꓳ ꓶ ꓗꓪ ꓐꓰ ꓡꓯꓼ ꓫꓴ ꓟꓽ ꓘꓳ ꓣꓴˍ ꓢꓲꓽ ꓧꓶꓸ ꓕꓯ ꓬꓲ ꓠꓬ ꓠꓱꓸ ꓐꓯꓼ ꓤ ꓟꓶ ꓤ ꓐꓴ ꓡꓰ ꓐꓰ ꓕꓲ ꓡꓬ ꓥꓳ ꓐꓰ ꓐꓯ ꓔ ꓡꓳ꓿ ꓖꓳ ꓡꓱ ꓥ ꓟꓲ ꓖꓰ-ꓠꓲ-ꓢꓲ ꓣꓴ ꓗꓪ ꓗꓪ ꓐꓰ ꓡꓯꓼ ꓒꓯꓹ ꓮꓽ ꓟꓬꓹ ꓪꓴꓽ ꓢꓴ ꓡꓯꓼ ꓠꓬꓲ ꓮꓽ ꓟꓬꓹ ꓪꓴꓽ ꓢꓴ ꓕꓱ ꓡꓱ ꓐꓰ ꓡꓯꓼ ꓫꓴ ꓥꓪꓽ ꓟ ꓘꓳ ꓣꓴ ꓟꓶ ꓢꓴ ꓕꓲ ꓣꓳˍ ꓟꓲ ꓒꓬꓱꓼ ꓡ ꓟ ꓥ ꓡꓳ꓿ ꓮ ꓟꓶ ꓬꓲ ꓠꓬ ꓬꓲ ꓔꓬ ꓟ ꓡꓳ ꓒꓱ ꓗꓪ ꓟꓲ ꓓꓳꓽ ꓮꓽ ꓟꓬꓹ ꓛꓲ ꓙꓳ ꓢꓴ ꓡ ꓞꓳ ꓮꓽ ꓟꓬꓹ ꓛꓲ ꓢꓷꓸ ꓢꓴ ꓤ ꓟꓶ ꓤ ꓕꓲ ꓣꓳ ꓒꓬꓱꓼ ꓡ ꓟ ꓟꓲꓽ ꓥ ꓡꓳ꓿ ꓬꓲ ꓟꓲ ꓓꓳꓽ ꓮꓽ ꓟꓬꓹ ꓛꓲ ꓙꓳˍ ꓟ ꓔꓯ ꓣꓱꓽ ꓢꓲ ꓠꓬꓲ ꓬꓲ ꓠꓬ ꓟꓲ ꓠꓯ ꓕꓯꓽ ꓢꓲ ꓤ ꓠꓱ ꓤ ꓐꓴ ꓠꓻ ꓫꓵꓽ ꓠꓻ ꓔꓬ ꓟ ꓔꓯ ꓬꓲꓻ ꓙ ꓔꓳꓹ ꓙˍ ꓟ ꓟꓲꓽ ꓔꓯ ꓬꓲ ꓐ ꓡ ꓟ ꓕꓲ ꓒꓳꓹ ꓗꓪ ꓐꓰ ꓬꓲꓻ ꓙˍ ꓟ ꓟꓲꓽ ꓥ ꓡꓳ꓿ ꓬꓲ ꓬꓲ ꓔꓬ ꓟ ꓟꓲꓽ ꓠꓬ ꓪꓯꓼ ꓢꓯꓼ ꓔꓯ ꓮꓽ ꓘꓶꓸ ꓛꓲ ꓙꓵꓻ ꓠꓹ ꓟ ꓐꓱ ꓶ ꓟꓲꓽ ꓬꓰ ꓢꓴ ꓕꓲ ꓣꓳˍ ꓟꓲꓽ ꓥ ꓡꓳ꓿ ꓬꓲ ꓠꓬ ꓟꓲ ꓠꓯ ꓢꓷꓸ ꓠꓲꓹ ꓔꓯ ꓟꓳꓸ ꓙꓵꓽ ꓪꓴꓸ ꓛꓴꓽ ꓠꓬꓲꓽ ꓟꓽ ꓘꓳ ꓣꓴ ꓟꓶꓽ ꓗꓷ ꓟ ꓟꓲꓽ ꓥ ꓡꓳ꓿ ꓮ ꓟꓶ ꓟ ꓙꓵꓻ ꓗꓪ ꓬꓲ ꓠꓬ ꓦ-ꓪꓴ-ꓢ ꓬꓴ-ꓠꓲ-ꓪꓴ-ꓢ-ꓔꓲ ꓗꓪ ꓐꓰ ꓙꓵꓽ ꓪꓴꓸ ꓛꓴꓽ ꓘꓳ ꓣꓴ ꓟꓶ ꓠꓹ ꓟ ꓐꓱ ꓶ ꓢꓯꓼ ꓕꓴ ꓔꓬ ꓢꓴ ꓥ ꓡꓳ ꓐꓰ ꓐꓯ ꓖꓶ ꓔ ꓟ ꓟꓲꓽ ꓥ ꓡꓳ꓿ ꓝꓮꓲ ꓮ ꓟꓶ ꓬꓲ ꓠꓬ ꓟꓽ ꓟꓶ ꓫꓸ ꓟ ꓙꓵꓹ ꓕꓯ ꓬꓲ ꓠꓬ ꓙꓱ ꓦꓲ ꓜꓶꓽ ꓠꓹ ꓟ ꓐꓱ ꓶ ꓙꓽ ꓖꓶ ꓔꓬ ꓡꓳ ꓐꓰ ꓐꓯ ꓔ ꓡꓳ꓿ ꓖꓳ ꓡꓱ ꓥ ꓟ ꓐꓴ ꓠꓬꓲ ꓬꓲ ꓠꓬ ꓮꓽ ꓘꓶꓸ ꓛꓲ ꓗꓹ ꓛꓲ ꓔꓬ ꓡꓳ ꓐꓯ ꓔ ꓟ ꓟꓲꓽ ꓥ ꓡꓳ꓿ ꓬꓲ ꓡꓰ ꓐꓯ ꓔ ꓟ ꓠꓬ ꓣꓳ ꓮꓽ ꓙꓵ ꓠꓬ ꓕꓲ ꓣꓳ ꓕꓲ ꓫꓵꓽ ꓟꓽ ꓪꓽ ꓡꓯꓽ ꓘꓳ ꓟꓽ ꓫꓱꓸ ꓡꓯꓽ ꓘꓳˍ ꓥ ꓟꓲ ꓣꓳ ꓦꓵꓻ ꓡ ꓟ ꓠꓬ ꓮꓽ ꓙꓵ ꓢꓴ ꓕꓲ ꓡꓬꓼ ꓥ ꓡꓳ ꓐꓰ ꓐꓯ ꓔ ꓡꓳ꓿ ꓠꓱꓸ ꓐꓯꓼ ꓢꓴ ꓡꓰ ꓮ ꓡꓲ ꓐꓰ ꓐꓯ ꓔꓬ ꓥ ꓟꓲ ꓟꓽ ꓙꓲˍ ꓟ ꓫꓸ ꓕꓱ ꓘꓶꓽ ꓟꓽ ꓫꓸ ꓕꓱ ꓢꓴ ꓔꓯ ꓢꓯꓸ ꓖꓶ ꓠꓹ ꓟ ꓐꓱ ꓬꓲ ꓡꓯ ꓐꓰ ꓐꓯ ꓔ ꓟ ꓟꓲꓽ ꓥ ꓡꓳ꓿ ꓙꓲˍ ꓟ ꓫꓸ ꓕꓱ ꓘꓶꓽ ꓔꓯ ꓫꓸ ꓕꓱ ꓢꓲ ꓠꓬꓲ ꓢꓯꓸ ꓖꓴ ꓘꓶꓽ ꓮꓽ ꓟꓬꓹ ꓛꓲ ꓫꓸ ꓕꓱ ꓖꓶ ꓡꓯ ꓐꓰ ꓐꓯ ꓔ ꓟ ꓟꓲꓽ ꓥ ꓡꓳ꓿ ꓬꓲ ꓡꓰ ꓐꓯ ꓔ ꓟ ꓠꓬ ꓟꓲ ꓠꓯ ꓗꓪ ꓞꓳ ꓙꓳ ꓢꓯꓸ ꓔꓬ ꓢꓴ ꓮꓽ ꓙꓵ ꓔꓯ ꓣꓳ ꓟꓲ ꓠꓯ ꓡ ꓞꓳ ꓕꓲ ꓣꓳ ꓛꓳ ꓕꓲ ꓣꓳ ꓠꓲꓹ ꓠꓴ ꓡꓯꓽ ꓘꓳ ꓢꓲ ꓠꓬꓲ ꓬꓲꓻ ꓙ ꓔꓳꓹ ꓙ ꓓꓴ ꓬꓲ ꓡꓯ꓾ ꓢꓯꓸ ꓐꓽ ꓢꓴ ꓔꓯ ꓬꓲꓻ ꓙ ꓓꓴ ꓬꓲ ꓡꓯ꓿ ꓖꓳ ꓡꓱ ꓬꓰ ꓠꓬ ꓣꓳ ꓟꓲ ꓠꓯ ꓠꓬ ꓮꓽ ꓘꓶꓸ ꓛꓲ ꓔꓬ ꓗꓸ ꓛꓲˍ ꓟ ꓟꓲ ꓠꓯ ꓒꓬꓱꓼ ꓡ ꓓꓴ ꓥꓳ ꓐꓰ ꓣꓱꓽ ꓟꓯꓸ ꓢ ꓡꓰ ꓐꓯ ꓔ ꓟ ꓟꓲ ꓥ ꓡꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓕꓲ ꓑ ꓗꓪ ꓠꓬ ꓟꓸ ꓒ ꓬꓳ-ꓦ ꓥꓪ ꓤ ꓓꓶ ꓡꓰ ꓚ ꓟꓸ ꓖꓶ ꓡ ꓟ ꓡꓲ ꓢꓴ ꓡꓲ ꓒꓲ ꓚꓱꓹ ꓔꓯ ꓠ ꓡꓳ ꓓꓴ ꓬꓲ ꓡꓯ꓿ ꓠꓲꓹ ꓠꓵ ꓟ ꓬꓲꓼ ꓤ ꓠꓬꓲ ꓤ ꓐꓴ꓾ ꓮ ꓟꓶ ꓥꓪ ꓚꓲ ꓛꓬ ꓡꓰ ꓮꓽ ꓠꓱ ꓡꓲ ꓢꓴ ꓫꓵꓽ ꓤ ꓐꓴ ꓤ ꓟꓶ ꓚꓱꓹ ꓟ ꓗꓪ ꓥꓪ ꓚꓲ ꓛꓬ ꓬꓰ ꓠꓬꓲˍ ꓟ ꓡꓳꓸ ꓟꓳˍ ꓟ ꓚꓲꓸ ꓔ ꓟ ꓡꓲ ꓒꓲ ꓔꓯ ꓐꓱ ꓖꓶ ꓠꓲꓹ ꓫꓵˍ ꓡꓳ꓿ ꓮ ꓟꓶ ꓥꓪ ꓚꓲ ꓛꓬ ꓚꓲꓸ ꓔ ꓟ ꓠꓬ ꓟꓬꓽ-ꓟ ꓗꓴꓷꓼ ꓡꓳ ꓪꓴꓸ ꓘꓳ ꓡ ꓒꓶꓹ ꓧꓶꓸ ꓙꓬ ꓘꓳ ꓐꓴ ꓓꓯ ꓖꓳ ꓕꓲ ꓚꓳ ꓡꓳ ꓗꓪ ꓔꓬ ꓟ ꓡꓲ ꓢꓴ ꓫꓵꓽ ꓤ ꓐꓴ ꓬꓰ ꓔꓬ ꓛꓳ ꓔꓬ ꓟ ꓤ ꓟꓶ ꓚꓱꓹ ꓟ ꓡꓲ ꓒꓲ ꓥ ꓡꓳ꓿ ꓮ ꓟꓶ ꓣꓳ ꓡꓲ ꓢꓴ ꓫꓵꓽ ꓐꓴ ꓠꓬ ꓧꓶꓽ ꓟꓵꓽ ꓠꓴ ꓚ ꓟꓵꓽ ꓕꓲ ꓚꓳ ꓡꓳ꓾ ꓪ ꓐꓹ ꓕꓲ ꓚꓳ ꓡꓳ꓾ ꓝꓮꓲ ꓡꓳ ꓟꓲꓽ ꓟꓵꓽ ꓗ ꓡ ꓟꓵꓽ ꓗꓪ ꓔꓬ ꓢꓴ ꓐꓴ ꓤ ꓟꓶ ꓚꓱꓹ ꓟ ꓗꓪ ꓟꓽ ꓪꓽ ꓟ ꓮ ꓔꓲꓸ ꓔꓲꓸ ꓙꓳˍ ꓡꓳ꓿ ꓖꓳ ꓡꓱ ꓥ ꓟꓲ ꓬꓲ ꓔꓶ ꓙꓱꓽ ꓠꓬ ꓕꓲ ꓫꓵꓽˍ ꓡꓰ ꓥꓳ꓿ ꓮ ꓟꓶ ꓣꓳ ꓡꓲ ꓢꓴ ꓫꓵꓽ ꓤ ꓮꓽ ꓐꓽ ꓮ ꓟ ꓮ ꓬꓲꓼ ꓠꓬꓲ ꓤ ꓐꓴ ꓣꓳ ꓫꓵꓽ ꓗꓳꓹ ꓡꓳ ꓗꓪ ꓪꓴꓽ ꓓꓲ ꓡꓰˍ ꓟ ꓬꓲ ꓛꓲ ꓑ ꓟꓽ ꓙꓲ ꓟ ꓮꓽ ꓠꓱ ꓪꓴ-ꓢ ꓡꓰ ꓡꓲ ꓢꓴ ꓫꓵꓽ ꓔꓯ ꓖꓶ ꓔ ꓟ ꓡꓲ ꓒꓲ ꓔꓯ ꓮꓽ ꓠꓱ ꓮꓽ ꓒꓵꓽ ꓮ ꓑ ꓐꓴ ꓕꓲ ꓤꓶ ꓖꓳ ꓕꓲ ꓤꓶ ꓗꓪ ꓛꓳ ꓡꓳꓹ ꓬꓰˍ ꓟ ꓬꓰ ꓡꓳꓹ ꓬꓰˍ ꓟ ꓡꓲ ꓒꓲ ꓡꓲ ꓢꓴ ꓤ ꓟꓶ ꓚꓱꓹ ꓟ ꓗ ꓫꓵ ꓡꓲ ꓒꓲ ꓪꓴ-ꓢ ꓡꓰ ꓖꓶ ꓔ ꓟ ꓡꓲ ꓒꓲ ꓖꓴ ꓙꓴ ꓠꓲꓹ ꓫꓵ ꓕꓱ ꓟ ꓡꓲ ꓢꓴ ꓫꓵꓽ ꓮꓽ ꓙꓵ ꓢꓲ ꓙꓲ ꓙꓳˍ ꓡꓳ ꓐꓰ ꓥꓪ ꓙꓲˍ ꓡꓳ꓿ ꓖꓳ ꓡꓱ ꓠꓬꓲ ꓥꓪ ꓚꓲ ꓛꓬ ꓠꓬ ꓡꓲ ꓒꓲ ꓕꓱ ꓟ ꓧꓪ ꓟꓲ ꓢꓲ ꓐꓱ ꓖꓶ ꓠꓲꓹ ꓫꓵˍ ꓡꓳ꓿ ꓮ ꓟꓶ ꓣꓳ ꓫꓵꓽ ꓤ ꓐꓴ ꓦ ꓡꓱ ꓚꓱꓹ ꓗꓪ ꓐꓰ ꓝꓮꓲ ꓚꓲ ꓛꓬ ꓔꓬ ꓟ ꓐꓶ ꓑ ꓥꓳ ꓡꓰ ꓛꓳ ꓢꓲ ꓫꓸ ꓕꓱ ꓢꓲ ꓡꓲ ꓢꓴ ꓡꓲ ꓒꓲ ꓡꓲ ꓢꓴ ꓥꓳꓽ ꓔꓯ ꓐꓶ ꓞꓳ ꓡꓲ ꓒꓲ ꓣꓳ ꓡꓲ ꓣꓳ ꓥꓳꓽ ꓔꓯ ꓟꓵꓹ ꓡꓰ ꓝꓲꓳ ꓟ ꓙꓳˍ ꓡꓳ꓿ ꓮ ꓟꓶ ꓥꓪ ꓚꓲ ꓛꓬ ꓡꓰ ꓡꓲ ꓢꓴ ꓤ ꓟꓶ ꓚꓱꓹ ꓟ ꓡꓲ ꓒꓲ ꓔꓯ ꓬꓲ ꓪꓴꓸ ꓗꓪ ꓐꓰ ꓬꓲ ꓟꓶꓽ ꓗꓪ ꓛꓲ ꓐ ꓡ ꓟ ꓐꓯ ꓟꓸ ꓖꓶ ꓓꓴ ꓥꓳ꓿ ꓥꓳꓽ ꓡꓰ ꓓꓴ ꓙꓳˍ ꓠꓬ ꓬꓸ ꓖꓶ ꓡꓯ ꓢꓷꓸ ꓠꓲꓹ ꓖꓶ ꓡꓯ ꓫꓸ ꓟꓳ꓿ ꓮ ꓟꓶ ꓮꓽ ꓠꓱ ꓬꓲ ꓚꓰ ꓬꓲ ꓪꓴꓸ ꓗꓪ ꓟ ꓡꓲ ꓢꓴ ꓫꓵꓽ ꓤ ꓟꓶ ꓚꓱꓹ ꓟ ꓡꓲꓽ ꓒꓰꓼ ꓬꓲ ꓪꓴꓸ ꓔꓲꓽ ꓕꓱ ꓗꓪ ꓐꓰ 24 ꓕꓱ ꓗꓪ ꓛꓲ ꓥꓪ ꓐꓯ ꓙꓰˍ ꓥꓳ꓿ ꓕꓲ ꓕꓱ ꓗꓳꓸ ꓐꓳ ꓕꓲ ꓕꓱ ꓠ ꓡꓳꓸ ꓓꓴ ꓬꓰ ꓡꓯ꓿ ꓮ ꓟꓶ ꓥꓪ ꓚꓲ ꓛꓬ ꓡꓰ ꓮꓽ ꓠꓱ ꓡꓲ ꓢꓴ ꓫꓵꓽ ꓞꓳ ꓟꓳꓽ ꓕꓲ ꓞꓲꓼ ꓗꓪ ꓟ ꓡꓲꓽ ꓒꓰꓼ ꓔꓯ ꓪꓴꓸ ꓔꓴˍ ꓟ ꓐꓰ ꓡꓳꓹ ꓬꓰ ꓗꓪ ꓛꓲ ꓐꓯˍ ꓥꓳ꓿ ꓮꓽ ꓠꓱ ꓣꓳ ꓡꓲ ꓢꓴ ꓫꓵꓽ ꓤ ꓐꓴ ꓠꓬꓹ ꓗꓪ ꓠꓬ ꓦꓲ ꓕꓳꓽ ꓗꓪ ꓕꓳꓽ ꓞꓳ ꓧꓪ ꓠꓹ ꓟ ꓞꓳ ꓑ ꓤ ꓥ ꓟꓲ ꓮ ꓐꓲ ꓮꓸ ꓟꓲꓽ ꓐꓴ ꓠꓬ ꓞꓲ ꓟꓽ ꓐꓬ ꓠꓬ ꓞꓳ ꓟꓽ ꓧꓪ꓿ ꓬꓲ ꓘꓳꓽ 20 ꓘꓳꓽ ꓐꓰ 30 ꓘꓳꓽ ꓛꓲ ꓕꓯꓽ ꓢꓲ ꓡꓰ ꓞꓳ ꓧꓪ ꓚꓰꓼ ꓥ꓿ ꓬꓲ ꓡꓲꓽ ꓕꓱ ꓡꓱ ꓙꓳˍ ꓡꓳ꓿ ꓞꓳ ꓑ ꓤ ꓐꓴ ꓥ ꓟꓲ ꓬꓲ ꓐꓹ ꓐ ꓟꓹ ꓟ ꓐꓴ ꓡꓰ ꓖꓪ ꓙꓱˍ ꓟ ꓔꓯ ꓠꓸ ꓠꓸ ꓢꓲ ꓡꓰ ꓞꓳ ꓧꓪ ꓚꓰꓼ ꓥ꓿ ꓮꓸ ꓟꓲꓽ ꓐꓴ ꓥ ꓟꓲ ꓐꓹ ꓐ ꓟꓹ ꓟ ꓐꓴ ꓡꓰ ꓗꓹ ꓘꓶꓽ ꓒꓴ ꓖꓶ ꓡ ꓟ ꓔꓯ ꓛꓳ ꓢꓲ ꓦꓲ ꓢꓲ ꓒꓽ ꓣꓴ ꓚꓰꓼ ꓥ꓿ ꓚꓲ ꓛꓬ ꓠꓲꓹ ꓡꓶꓽ ꓡꓰ ꓟꓽ ꓛꓳ ꓟꓽ ꓬꓰ ꓚꓰꓼ ꓥ꓿ ꓖꓳ ꓡꓱ ꓠꓬꓲ ꓦꓲ ꓘꓴꓽ ꓗꓪ ꓫꓸ ꓪ ꓟꓬꓽ ꓓꓴ ꓫꓵꓽ ꓪꓴ ꓟꓽ ꓙꓳ ꓚꓰꓼ ꓥ꓿ ꓞꓳ ꓑ ꓤ ꓐꓴ ꓞꓳ ꓧꓪ ꓠꓹ ꓟ ꓗꓪ ꓒꓬꓱꓽ ꓐꓬꓽˍ ꓟ ꓔꓯ ꓡꓰ ꓟꓽ ꓠꓬꓲ ꓠꓹ꓿ ꓮꓸ ꓟꓲꓽ ꓐꓴ ꓬꓲ ꓬꓯꓼ ꓬꓲꓼ ꓬꓯꓼ ꓖꓪꓽ ꓓꓸ ꓖꓶ ꓙꓴꓽ ꓗꓪ ꓖꓪꓽ ꓓꓴ ꓬꓲꓹ ꓐꓱ ꓶꓼ ꓖꓪꓽ ꓮ ꓟꓬ ꓥꓳ ꓔ ꓟ ꓔꓯ ꓔꓱꓹ ꓕ ꓠꓬꓲ ꓢꓲ ꓟꓬꓽ ꓠꓬꓲ ꓠꓬ ꓞꓳ ꓧꓪ ꓚꓰꓼ ꓥ꓿ ꓮ ꓟꓶ ꓠꓬ ꓠꓬꓲꓽ ꓕꓱ ꓗꓪ ꓐꓯ ꓙꓰˍ ꓥꓳ꓿ ꓟꓶꓽ ꓓꓲꓽ ꓟ ꓡꓰ ꓟꓶꓽ ꓓꓲꓽ ꓠꓹ ꓟ ꓗꓪ ꓫꓸ ꓪ ꓢꓷꓸ ꓢꓴ ꓞꓳ ꓔꓯ ꓠꓬꓲꓽ ꓢ ꓣꓳ ꓝꓲ ꓩꓴ ꓢꓲ ꓟꓶꓽ ꓓꓲꓽ ꓙꓰ ꓝꓲˍ ꓡꓳ꓿ ꓢ ꓕꓱ ꓕꓲ ꓕꓱ ꓟꓶꓽ ꓓꓲꓽ ꓡꓯꓼ ꓫꓴ꓾ ꓟꓶꓽ ꓓꓲꓽ ꓡꓯꓼ ꓫꓴ ꓮ ꓪꓯꓼ ꓕꓲ ꓟ ꓫꓸ ꓤ ꓟꓶ ꓤ ꓢꓴ ꓠꓬ ꓕꓲ ꓐꓶꓽ ꓟꓲ ꓟꓯꓹ ꓚꓰꓼˍ ꓡꓳ꓿ ꓮ ꓪꓯꓼ ꓖꓳ ꓟ ꓔꓯ ꓬꓲ ꓢꓲꓽ ꓬꓲ ꓐꓵꓽ ꓟꓵ ꓗꓱꓸ ꓟꓽ ꓚꓰꓼ ꓣꓴ ꓟꓽ ꓚꓰꓼ ꓬꓲ ꓗꓳ ꓓꓱꓽ ꓗꓪ ꓓꓻ ꓝꓲˍ ꓡꓳ꓿ ꓤ ꓟꓶ ꓬꓲ ꓒꓽ ꓬꓲ ꓟ ꓐꓴ ꓦꓲ ꓗꓪ ꓛꓲ ꓬꓰ ꓠꓬ ꓠꓴ ꓤ ꓟꓶ ꓮꓸ ꓟꓲꓽ ꓔꓯ ꓠꓶꓽ ꓧꓪ ꓠꓲꓹ ꓫꓵ ꓠꓬꓲ ꓟꓶꓽ ꓓꓲꓽ ꓡ ꓡꓳ꓿ ꓠꓴ ꓮꓸ ꓟꓲꓽ ꓓꓳ ꓙꓰ ꓠꓹ ꓟ ꓗꓹ ꓘꓶꓽ ꓒꓴ ꓖꓶ ꓡꓯ ꓐꓰ ꓖꓪꓽ ꓙꓱˍ ꓡꓳ꓿ ꓖꓳ ꓟ ꓗꓸ ꓠꓯꓸ ꓤ ꓟꓶ ꓬꓲ ꓒꓽ ꓬꓲ ꓟ ꓐꓴ ꓡꓰ ꓗꓹ ꓘꓶꓽ ꓒꓴ ꓖꓶ ꓡ ꓠꓬ ꓠꓻ ꓐꓽ ꓡꓲ ꓕꓱ ꓙꓶꓽ ꓚꓱ ꓠꓬꓲ ꓟ ꓤ ꓟꓶ ꓬꓲ ꓒꓽ ꓬꓲ ꓟ ꓐꓴ ꓬꓲ ꓪꓽ ꓮꓸ ꓟꓲꓽ ꓔꓯ ꓓꓳ ꓙꓰ ꓠꓲꓹ ꓒꓴ ꓙꓰ ꓝꓲ ꓢꓲ ꓠꓲꓹ ꓫꓵˍ ꓠꓬ ꓬꓲ ꓪꓽ ꓚꓲ ꓛꓬ ꓮ ꓪꓯꓼ ꓜꓲꓼˍ ꓤ ꓕꓲ ꓟ ꓧꓪꓽ ꓢꓲ ꓓꓽ ꓫꓵꓸ ꓒ ꓡꓰ ꓶꓼ ꓥꓳꓽ ꓙꓱꓽ ꓝꓲ ꓢꓲ ꓮ ꓪꓯꓼ ꓖꓳ ꓟ ꓔꓯ ꓢꓯꓸ ꓢꓯꓸ ꓬꓲ ꓪꓴꓻ ꓒꓲꓼ ꓢꓲ ꓙꓶꓽ ꓚꓱ ꓔꓯ ꓠꓬꓲꓸ ꓠꓹ ꓡꓳ꓿ ꓙꓶꓽ ꓚꓱ ꓔꓯ ꓢꓲ ꓡꓲ ꓟꓽ ꓠꓲꓹ ꓬꓲ ꓐꓽ ꓟꓽ ꓙꓳˍ ꓠꓬ ꓟꓶꓽ ꓩꓴ ꓤ ꓘꓶꓽ ꓒꓴˍ ꓡꓳ꓿ ꓙꓶꓽ ꓚꓱ ꓟꓽ ꓙꓲ ꓢꓲ ꓡꓲ ꓠꓲꓹ ꓥ ꓠꓬ ꓬꓲ ꓠꓻ ꓓꓴ ꓙꓳ ꓠꓬ ꓙꓶꓽ ꓚꓱ ꓟꓽ ꓙꓲ ꓐꓯ ꓢꓲ ꓟꓶꓽ ꓟꓽ ꓖꓳꓽ ꓚꓰ꓿ ꓮ ꓟꓶ ꓡꓲ ꓢꓴ ꓤ ꓟꓶ ꓚꓱꓹ ꓟ ꓡꓲ ꓒꓰꓼ 5 ꓕꓱ ꓗꓪ ꓐꓯ ꓙꓰˍ ꓥꓳ꓿ ꓟꓲ ꓟꓲ ꓟ ꓙꓶꓽ ꓚꓱ ꓙꓲ ꓠꓬ ꓮꓸ ꓐꓲ ꓮꓸ ꓟꓲꓽ ꓐꓴ ꓠꓬꓲꓽ ꓫꓵꓸ ꓔꓯ ꓟꓲ ꓬꓲ ꓫꓵꓼ ꓕꓲ ꓟꓲ ꓟꓲ ꓖꓶ ꓚꓰꓼ ꓥ ꓔꓯ ꓥꓳꓽ ꓐꓯ ꓠꓬ ꓞꓳ ꓑꓸ ꓤ ꓔꓯ ꓧꓶꓹ ꓝꓲ ꓒ꓾ ꓮꓸ ꓟꓲꓽ ꓔꓯ ꓠꓬ ꓧꓶꓹ ꓝꓲ ꓟ ꓕꓱ ꓡꓱ ꓟꓲ ꓖꓶ ꓚꓰꓼ ꓥ꓿ ꓗꓸ ꓠꓯꓸ ꓮꓸ ꓟꓲꓽ ꓬꓲ ꓒ ꓬꓲ ꓟ ꓐꓴ ꓡꓰ ꓟꓯꓸ ꓡꓯꓸ ꓒ ꓬꓲ ꓒ ꓬꓲ ꓟ ꓐꓴ ꓔꓯ ꓟꓲ ꓟꓲ ꓙꓵꓻ ꓐꓯ ꓢꓲ ꓕꓲ ꓦꓯꓼ ꓑꓯꓼ ꓬꓰ ꓖꓴ ꓚꓰꓼ ꓥ꓿ ꓕꓱ ꓟ ꓠꓬ ꓟꓲ ꓟꓲ ꓙꓵꓻ ꓐꓯˍ ꓟ ꓥꓳ꓿ 6 ꓕꓱ 1 ꓕꓱ ꓗꓪ ꓐꓯ ꓝꓸ ꓙꓰˍ ꓥꓳ꓿ ꓟꓶꓽ ꓒꓵꓽ ꓚꓱꓹ ꓙꓶꓽ ꓚꓱ ꓙꓲ ꓢꓲ ꓟꓶꓽ ꓖꓴꓽ ꓠ ꓗꓷ ꓡꓰ ꓠꓬ ꓮꓸ ꓟꓲꓽ ꓬꓲ ꓒ ꓐꓴ ꓡꓰ ꓟꓶꓽ ꓒꓵꓽ ꓝꓰꓹ ꓡ ꓡꓳ꓿ ꓟꓶꓽ ꓒꓵꓽ ꓠꓬ ꓠꓬꓹ ꓙꓰ ꓢꓴ ꓠꓬ 10 ꓘꓹ ꓥ ꓠꓬ 15 ꓘꓹ ꓜꓽ ꓢꓴ ꓙꓳ ꓥ꓿ ꓫꓸ ꓢꓴ ꓠꓬ 6 ꓘꓹ 8 ꓘꓹ ꓜꓽ ꓢꓴ ꓙꓳˍ ꓡꓳ꓿ ꓟꓶꓽ ꓒꓵꓽ ꓔꓯ ꓠꓬꓲꓽ ꓜꓲꓽ ꓘꓹ ꓚꓬ ꓐꓰ ꓟꓲ ꓢꓲ ꓜꓽˍ ꓡꓳ꓿ ꓠꓬꓲꓽ ꓜꓲꓽ ꓐꓯˍ ꓟ ꓠꓬ ꓮꓸ ꓠꓬꓲꓽ ꓬꓲ ꓘꓹ ꓔꓯ ꓐꓯˍ ꓟ ꓥꓳ꓿ ꓘꓹ ꓚꓬ ꓐꓯˍ ꓟ ꓠꓬ ꓔꓯ ꓥꓳꓽ ꓧꓶ ꓛꓲ ꓕꓲ ꓚꓳ ꓮꓸ ꓡꓴꓽ ꓕꓲ ꓒꓯꓼ ꓕꓲ ꓘꓹ ꓢꓪꓽ ꓚꓰꓼ ꓥ꓿ 10 ꓘꓹ ꓜꓽ ꓢꓴ ꓠꓬ ꓠꓬꓲꓽ ꓜꓲꓽ 6 ꓘꓹ ꓘꓹ ꓚꓬ 4 ꓘꓹ꓾ 6 ꓘꓹ ꓜꓽ ꓢꓴ ꓠꓬ ꓠꓬꓲꓽ ꓜꓲꓽ 4 ꓘꓹ ꓘꓹ ꓚꓬ 2 ꓘꓹ꓿ ꓟꓶꓽ ꓒꓵꓽ ꓐꓷˍ ꓟ ꓗꓪ ꓮꓸ ꓠꓬꓲꓽ ꓬꓲ ꓟ ꓔꓲ ꓥ ꓠꓬ ꓬꓲ ꓪꓴꓸ ꓓꓵ ꓐꓱ ꓶ ꓒꓵꓽ ꓥ ꓠꓬ ꓒꓴ ꓮꓸ ꓔꓲꓸ ꓖꓳꓽ ꓔ ꓢꓲ 2 ꓘꓹ ꓢꓪꓽ ꓡꓯꓽ ꓘꓳ ꓚꓰꓼ ꓥ꓿ ꓜꓻ ꓔ ꓜꓽ ꓟ ꓜꓻ ꓔ ꓠꓬ ꓜꓽ ꓟꓶ ꓬꓲ ꓒ ꓬꓲ ꓟ ꓮ ꓑ ꓮꓸ ꓬꓽ ꓬꓲ ꓒ ꓟꓳ ꓬꓲ ꓮ ꓪꓵ ꓐꓴ ꓜꓽ ꓚꓰꓼ ꓢꓲ ꓬꓲ ꓒ ꓬꓲ ꓟ ꓜꓻ ꓔ ꓬꓸ ꓑ ꓬꓸ ꓬꓽ ꓜꓻ ꓔ ꓠꓬ ꓡꓽ ꓟꓽ ꓚꓰꓼ꓿ ꓠꓱꓸ ꓐꓯꓼ ꓢꓴ ꓠꓬ ꓕꓲ ꓐꓶꓽ ꓡꓽ ꓖꓴꓽ ꓚꓰꓼ ꓥ꓿ ꓮ ꓟꓶ 8 ꓕꓱ ꓗꓪ ꓐꓯ ꓝꓸ ꓙꓰˍ ꓥꓳ꓿ ꓬꓲ ꓫꓳ ꓦꓬꓼ ꓠꓬꓲ ꓖꓪꓽ ꓙꓱˍ ꓟ ꓟꓶꓽ ꓒꓵꓽ ꓔꓯ ꓟꓳꓸ ꓖꓪ ꓙꓱ ꓧꓳꓹ ꓡꓰ ꓠꓬ ꓬꓲ ꓫꓳ ꓑꓯꓼ ꓦꓬꓼ ꓠꓬꓲ ꓔꓯ ꓥ ꓟꓲ ꓖꓪ ꓙꓱ ꓡꓯꓽ ꓘꓳˍ ꓡꓳ꓿ 9 ꓕꓱ ꓗꓪ ꓐꓯ ꓝꓸ ꓙꓰˍ ꓥꓳ꓿ ꓬꓲ ꓫꓳ ꓑꓯꓼ ꓐꓱ ꓶ ꓙꓽ ꓖꓶˍ ꓟ ꓟꓯꓸ ꓡꓯꓸ ꓒ ꓬꓲ ꓟ ꓬꓲ ꓟ ꓐꓴ ꓠꓬ ꓬꓲ ꓫꓳ ꓑꓯꓼ ꓕꓲ ꓑꓯꓼ ꓡꓱꓸꓼ ꓗꓪ ꓜꓽ ꓠꓹ ꓓꓳ ꓠꓹ ꓟ ꓙꓽ ꓖꓶ ꓛꓲˍ ꓡꓳ꓿ ꓐꓯꓼ ꓐꓱ ꓶ ꓙꓽ ꓖꓶˍ ꓟ ꓗꓪ ꓤ ꓒꓴ 50 ꓐꓳ ꓛꓲ꓾ ꓠꓸ ꓒꓵꓽ ꓔꓲꓸ ꓓꓴ ꓤ ꓒꓴ 30 ꓐꓳ ꓛꓲ꓾ ꓝꓮꓲ ꓠꓬ ꓕꓳꓸ ꓕꓳꓸ ꓧꓪꓽ ꓐꓱ ꓶ ꓮꓸ ꓠꓬꓲꓽ ꓠꓬꓲꓽ ꓘꓹ ꓮꓸ ꓪꓯꓼ ꓢ ꓡꓲ ꓟ ꓙꓽ ꓖꓶˍ ꓡꓳ꓿ ꓝꓮꓲ ꓠꓬ ꓙꓲꓻ ꓒꓶꓽ ꓠꓷꓹ ꓙꓵ 30 ꓪꓴ꓾ ꓡꓲꓽ ꓚꓵ ꓠꓬ 200 ꓪꓲꓸ ꓗ 300 ꓪꓲꓸ ꓗ ꓕꓱ ꓡꓱ ꓙꓽ ꓖꓶˍ ꓡꓳ꓿ ꓡꓽ ꓞꓳ ꓟꓬꓽ ꓠꓬ ꓕꓱ ꓟ ꓓꓯꓽ ꓢꓲ ꓥ ꓟꓲ ꓖꓳ ꓡꓱ ꓗꓴˍ ꓡꓳ꓿ ꓚꓲꓸ ꓔ ꓓꓴ ꓕꓲ ꓘꓶꓽ ꓐꓯˍ ꓥꓳ꓿ ꓘꓹ ꓬꓲ ꓘꓴꓽ ꓗꓪ ꓕꓱ ꓡꓱ ꓤ ꓟꓶ ꓚꓱꓹ ꓐꓯꓼ ꓦꓲ ꓓꓵꓽ ꓐꓯꓼ ꓦꓲ ꓫꓬꓹ ꓓꓴ ꓙꓳˍ ꓠꓬ ꓕꓲ ꓦꓲ ꓡꓰ ꓕꓲ ꓦꓲ ꓗꓪ ꓚꓳ ꓙꓲꓻ ꓒꓶꓽ ꓕꓲ ꓪꓴ ꓐꓰ ꓤ ꓒꓴ ꓐ ꓡ ꓟ ꓗꓪ ꓬꓰ ꓙ ꓔꓳꓹ ꓙ ꓡꓯꓽ ꓘꓳˍ ꓟ ꓬꓲ ꓫꓱꓹ ꓠꓬ ꓣꓳꓽ ꓡꓲ ꓢꓴ ꓫꓵꓽ ꓤ ꓐꓴ ꓠꓯꓸꓼ ꓗꓪ ꓙꓳˍ ꓡꓳ꓿ ꓝꓮꓲ ꓡꓲ ꓛꓲ ꓧꓪꓽ ꓢꓰꓽ ꓟꓶ ꓥ ꓟꓲ ꓕꓲ ꓦꓲ ꓕꓲ ꓟꓯꓼ ꓜꓶꓽ ꓑꓶ ꓶ ꓡꓯꓽ ꓘꓳ ꓟꓽ ꓫꓱꓹ ꓡꓲ ꓢꓴ ꓫꓵꓽ ꓤ ꓐꓴ ꓠꓯꓸꓼ ꓗꓪ ꓙꓳˍ ꓡꓳ꓿ ꓕꓱ ꓟ ꓠꓬ ꓮꓽ ꓘꓶꓸ ꓡꓳꓸ ꓐꓯˍ ꓟ ꓫꓱꓹ ꓕꓲ ꓟ ꓡꓲꓽ ꓕꓲ ꓟ ꓥ ꓡꓳ ꓐꓰ ꓡꓳꓸ ꓟꓳˍ ꓡꓳ꓿ ꓮ ꓟꓶ ꓢꓲ ꓕꓱ ꓗꓪ ꓥꓪ ꓐꓯ ꓙꓰˍ ꓥꓳ꓿ ꓠꓶꓽ ꓘꓴ ꓟ ꓬꓰ-ꓫꓴ ꓐꓯꓼ ꓐꓱ ꓶ ꓙꓽ ꓖꓶ ꓙꓲꓽ ꓙꓳˍ ꓟ ꓮꓽ ꓙꓵ ꓙꓽ ꓖꓶ ꓓꓳ ꓡꓰˍ ꓠꓬ ꓟꓶꓽ ꓓꓰꓽ ꓒ ꓐꓴ ꓐꓰ ꓫꓸ ꓪ ꓢꓷꓸ ꓢꓴ ꓞꓳ ꓔꓲ ꓝꓮꓲ ꓟꓴꓽ ꓖꓪꓽ ꓐꓱ ꓒ ꓐꓴ ꓠꓶꓽ ꓢꓴ ꓡꓯꓹ ꓐꓰ ꓫꓸ ꓪ ꓜꓳꓻ ꓬꓰˍ ꓡꓳ꓿ ꓟꓯꓸ ꓡꓯꓸ ꓟ ꓬꓲ ꓑꓽ ꓬꓲ ꓟ ꓐꓴ ꓦꓲ ꓗꓪ ꓖꓳ ꓕꓲ ꓦꓯꓼ ꓗꓪ ꓠꓬ ꓟꓴꓽ ꓖꓪꓽ ꓐꓱ ꓢꓴ ꓮꓳꓸ ꓬꓲꓼ ꓬꓲꓼ ꓢꓴ ꓛꓬꓸ ꓥꓳꓽ ꓛꓬꓸ ꓢꓴ ꓕꓲ ꓦꓯꓼ ꓗꓹ ꓛꓲ ꓗꓹ ꓟ ꓡꓲꓽ ꓙꓳ ꓚꓰꓼ ꓥ꓿ ꓮ ꓟꓶ 11 ꓕꓱ ꓗꓪ ꓐꓯ ꓝꓸ ꓬꓰˍ ꓥꓳ꓿ ꓠꓶꓽ ꓢꓱꓽ ꓙꓰˍ ꓟ ꓠꓶꓽ ꓘꓴ ꓒ ꓐꓴ ꓛꓲ ꓡ ꓗꓸ ꓠꓯꓸ ꓟꓯꓸ ꓡꓯꓸ ꓟ ꓬꓲ ꓒ ꓬꓲ ꓟ ꓐꓴ ꓠꓬ ꓫꓵꓽ ꓤ ꓪꓳꓽ ꓤ ꓗꓹ ꓖꓴ ꓗꓹ ꓓꓴ ꓗꓳ ꓐꓽ ꓔ ꓐꓽ ꓗꓪ ꓔꓬ ꓢꓴ ꓮꓽ ꓙꓵ ꓔꓯ ꓬꓰ-ꓫꓴ ꓐꓯꓼ ꓗꓪ ꓙꓰ ꓠꓹ ꓟ ꓪꓽ ꓪꓴꓸ ꓚꓰꓼ ꓥ꓿ ꓕꓱ ꓡꓱ ꓙꓲˍ ꓟ ꓬꓲ ꓫꓱꓹ ꓠꓬ ꓡꓲ ꓢꓴ ꓫꓵꓽ ꓐꓴ ꓗꓳꓹ ꓡꓳ ꓗꓪ ꓠꓬꓲꓸ ꓠꓬꓲ ꓗꓪ ꓛꓲ ꓣꓱꓽˍ ꓟ ꓥꓳ꓿ ꓝꓮꓲ ꓬꓰ-ꓫꓴ ꓐꓯꓼ ꓗꓪ ꓙꓰ ꓢꓴ ꓮꓽ ꓙꓵ ꓠꓬ ꓠꓴ ꓘꓴꓽ ꓕꓲ ꓒꓯꓼ ꓬꓲꓻ ꓙꓬ ꓗꓷ ꓕꓴꓽ ꓮꓽ ꓗꓲꓽ ꓡꓲ ꓕꓲ ꓟ ꓟꓯꓻ ꓠ ꓔ ꓡꓳ꓿ ꓮ ꓡꓲꓳ ꓐꓯ ꓠꓬ ꓜꓽ ꓜꓰꓻ ꓓꓳ ꓜꓰꓻ ꓗꓷ ꓧꓳꓽ ꓔ ꓓꓴ ꓥ ꓡꓳ꓿ ꓮꓽ ꓠꓱ ꓕꓲ ꓞꓲꓼ ꓗꓪ ꓮ ꓟꓶ ꓟ ꓦꓬꓼ ꓠꓬꓲ ꓡꓰ ꓬꓲꓻ ꓙꓬ ꓗꓷ ꓓꓴ ꓬꓲ ꓫꓵꓽ ꓬꓲ ꓙꓵꓽ ꓟꓽ ꓙꓳ ꓠꓬꓲ ꓪꓸ ꓚꓴ ꓗꓪ ꓐꓰ ꓫꓬꓹ ꓔ ꓟ ꓬꓲꓻ ꓙꓬ ꓗꓷ ꓕꓴꓽ ꓔꓯ ꓮꓽ ꓗꓲꓽ ꓡꓲ ꓐꓯˍ ꓡꓳ꓿ ꓮ ꓟꓶ 12 ꓕꓱ ꓗꓪ ꓥꓪ ꓐꓯ ꓙꓰˍ ꓥꓳ꓿ ꓠꓶꓽ ꓢꓱꓽ ꓡꓯꓼ ꓫꓴ ꓠꓶꓽ ꓢꓱꓽ ꓙꓰˍ ꓟ ꓦꓬꓼ ꓠꓬꓲ ꓗꓪ ꓟꓯꓸ ꓡꓯꓸ ꓟ ꓐꓴ ꓡꓰ ꓠꓶꓽ ꓢꓱꓽ ꓡꓯꓼ ꓫꓴ ꓮ ꓪꓯꓼ ꓕꓲ ꓟ ꓥ ꓠꓬ ꓕꓲ ꓐꓶꓽ ꓟꓯꓻ ꓚꓰꓼ ꓥ꓿ ꓠꓶꓽ ꓢꓱꓽ ꓡꓯꓼ ꓫꓴ ꓟꓯꓻ ꓒ ꓠꓬ ꓢꓯꓼ ꓙꓳ ꓒ ꓙꓲ ꓒꓶꓽ ꓮꓽ ꓟꓬꓹ ꓓꓳ ꓐ ꓡ ꓢꓴ ꓢꓲ ꓠꓶꓽ ꓢꓲꓽ ꓡꓯꓼ ꓫꓴ ꓟꓯꓻ ꓙꓰˍ ꓡꓳ꓿ ꓮ ꓡꓲꓳ ꓐꓯ ꓠꓬ ꓟꓯꓸ ꓡꓯꓸ ꓒ ꓦꓲ ꓗꓪ ꓛꓲ ꓠꓬ ꓠꓶꓽ ꓢꓲꓽ ꓡꓯꓼ ꓫꓴ ꓟꓯꓻ ꓒ ꓔꓯ ꓦꓲ ꓖꓳ ꓖꓳ ꓬꓲ ꓫꓳꓸ ꓫꓳꓽ ꓕꓲ ꓗꓳꓹ ꓗꓪ ꓘꓳꓽ ꓓꓵꓽ ꓙꓰ ꓢꓲ ꓙꓲ ꓒꓶꓽ ꓕꓲ ꓓꓳꓸ ꓬꓲ ꓕꓲ ꓪꓽ ꓡꓰ ꓓꓳ ꓝꓲˍ ꓡꓳ꓿ ꓠꓱꓸ ꓐꓯꓼ ꓢꓴ ꓓꓳ ꓙ ꓟꓽ ꓓ꓿ ꓖꓳ ꓡꓱ ꓠꓬꓲ ꓬꓲ ꓔꓯ ꓠꓬ ꓗꓹ ꓘꓶꓽ ꓝꓲꓸ ꓡꓴꓽ ꓢꓲ ꓓꓳ ꓝꓲˍ ꓡꓳ ꓐꓯˍ ꓡꓳ꓿ ꓕꓲ ꓐꓱ ꓠꓬ ꓙꓲ ꓒꓶꓽ ꓖꓳ ꓕꓲ ꓓꓳꓸ ꓟ ꓟꓲꓽ ꓬꓲꓼ ꓡꓰ ꓢꓲ ꓢ ꓘꓪ ꓕꓯ ꓗꓹ ꓠꓬꓲˍ ꓟꓽ ꓪ ꓗꓷ ꓡꓰ ꓗꓪ ꓡꓳ꓿ ꓕꓱ ꓕꓲ ꓑ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓲ ꓥ ꓡꓳ꓿ RVA ꓡꓲ ꓢꓴ ꓢꓰ ꓔꓯ ꓠ ꓡꓳꓸ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓳ-ꓡꓳ ꓬꓰ ꓟꓲꓽ ꓡꓲ ꓐꓳ ꓔ ꓢꓲ ꓠꓬꓲ ꓬꓲ ꓡꓲ ꓖꓪ ꓔ ꓟ ꓡꓲ ꓢꓴ ꓫꓵꓽ ꓔꓯ ꓠꓲꓹ ꓠꓴ ꓡꓯ ꓔ ꓟ ꓟꓴꓽ ꓖꓪ ꓡꓰ ꓫꓴ ꓔꓯ RVA ꓡꓲ ꓢꓴ ꓢꓰ ꓔꓯ ꓠ ꓡꓳꓸ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓬꓲꓼ ꓓꓴ ꓬꓲ ꓡꓯ ꓮꓽ ꓙꓵ ꓢꓴ ꓧꓪ ꓧꓪ ꓔꓬ꓿